ᱟᱹᱞᱤᱧᱟᱜ ᱧᱩᱛᱩᱢ ᱥᱩᱱᱤᱞ ᱠᱩᱢᱟᱨ ᱥᱟᱢᱟᱛ, ᱮᱢᱮᱞᱤ ᱵᱚᱦᱩᱵᱷᱟᱥᱤ ᱦᱚ ᱵᱷᱟᱥᱟ ᱥᱤᱠᱠᱷᱚᱠ᱾ ᱮᱥᱩ ᱢᱟᱨᱟᱝ ᱢᱮᱥᱮᱡᱽ ᱞᱤᱧ ᱮᱢᱟ ᱠᱚᱣᱟ ᱪᱮ ᱫᱚᱞᱟᱵᱩ ᱫᱤᱞᱞᱤ ᱫᱚᱨᱵᱟᱨ ᱨᱮ ᱵᱷᱟᱨᱚᱛ ᱫᱤᱥᱚᱢ ᱨᱮᱱ ᱚᱠᱚᱱ ᱵᱷᱟᱥᱟ ᱠᱚ ᱥᱚᱝᱵᱤᱫᱷᱟᱱ ᱨᱮᱭᱟᱜ ᱚᱥᱴᱚᱢ ᱚᱱᱩᱥᱩᱪᱤ ᱨᱮ ᱥᱟᱢᱤᱞ ᱠᱟᱣᱟ ᱠᱟᱱᱟ, ᱮᱱᱟ ᱟᱠᱚᱣᱟᱜ ᱨᱟᱞᱤ ᱢᱮᱱᱟᱜᱼᱟ᱾ ᱮᱱᱟ ᱢᱮᱱᱛᱮ ᱦᱚ ᱦᱟᱜᱟ ᱠᱚ ᱳᱰᱤᱥᱟ, ᱡᱷᱟᱲᱠᱷᱚᱸᱰ, ᱚᱸᱰᱮ ᱳᱭᱮᱥᱴ ᱵᱮᱝᱜᱚᱞ ᱨᱮᱱ ᱥᱚᱵᱮᱱ ᱥᱟᱱᱟᱢ ᱦᱚ ᱦᱟᱜᱟ ᱠᱚᱞᱤᱧ ᱟᱨᱫᱟᱥ ᱦᱩᱭ, ᱫᱚᱞᱟ ᱫᱤᱞᱞᱤ ᱫᱚᱨᱵᱟᱨ ᱵᱚ ᱥᱮᱱᱚᱜᱼᱟ, ᱟᱵᱚᱣᱟᱜ ᱦᱟᱭᱚᱢ, ᱟᱵᱚᱣᱟᱜ ᱢᱟᱭᱚᱢ ᱞᱟᱹᱜᱤᱫ ᱫᱤᱞᱞᱤ ᱫᱚᱨᱵᱟᱨ ᱨᱮ ᱦᱤᱡᱩᱜ ᱛᱟᱱ 8 ᱛᱟᱹᱨᱤᱠᱷ ᱢᱩᱥᱤᱝ ᱵᱚ ᱵᱮᱴᱟᱱᱟ᱾ ᱫᱤᱞᱞᱤ ᱫᱚᱨᱵᱟᱨ ᱥᱚᱵᱮᱱ ᱵᱷᱟᱨᱚᱛ ᱫᱤᱥᱚᱢ ᱨᱮᱱ ᱡᱮ ᱟᱵᱚᱣᱟᱜ ᱡᱷᱟᱲᱠᱷᱚᱸᱰ ᱢᱮᱱᱟᱜᱼᱟ, ᱪᱷᱚᱛᱤᱥᱜᱚᱲ, ᱳᱰᱤᱥᱟ, ᱳᱭᱮᱥᱴ ᱵᱮᱝᱜᱚᱞ ᱥᱚᱵᱮᱱ ᱯᱟᱨ ᱦᱚ ᱦᱟᱜᱟ ᱠᱚ ᱵᱮᱴᱟᱱ ᱛᱟᱱᱟ ᱠᱚ᱾ ᱮᱱᱟ ᱢᱮᱱᱛᱮ ᱥᱚᱵᱮᱱ ᱟᱵᱚ ᱳᱰᱤᱥᱟ ᱨᱮᱱ ᱠᱚᱜᱮ ᱥᱚᱵᱮᱱ ᱦᱚᱲ ᱞᱤᱧ ᱟᱨᱫᱟᱥ ᱦᱩᱭ ᱡᱟ ᱡᱚᱢᱚᱨ ᱠᱮᱱᱮᱭᱟ ᱠᱮᱯᱮᱭᱟ ᱛᱮᱵᱚ ᱥᱮᱱᱚᱜᱼᱟ ᱫᱤᱞᱞᱤ ᱫᱚᱨᱵᱟᱨ, ᱟᱵᱚ ᱦᱟᱭᱚᱢ ᱥᱚᱝᱵᱤᱫᱷᱟᱱ ᱨᱮᱭᱟᱜ ᱚᱥᱴᱚᱢ ᱚᱱᱩᱥᱩᱪᱤ ᱨᱮ ᱥᱟᱢᱤᱞ ᱪᱮᱫ ᱞᱟᱹᱜᱤᱫ ᱥᱚᱵᱮᱱ ᱟᱵᱚ ᱠᱩᱨᱩᱢᱩᱴᱩ ᱛᱮᱜᱮ ᱦᱚᱵᱟ᱾ ᱪᱮᱱᱟ ᱪᱤᱠᱟᱹ ᱪᱮ ᱟᱵᱚ ᱦᱟᱭᱚᱢ ᱡᱩᱫᱤ ᱠᱟᱵᱩ ᱩᱨᱩᱢᱮᱭᱟ, ᱮᱱ ᱨᱮᱫᱚ ᱚᱸᱰᱚ ᱢᱩᱥᱤᱝ ᱟᱵᱚ ᱜᱮ ᱚᱥᱩᱵᱤᱫᱷᱟ ᱨᱮᱵᱚ ᱦᱩᱭᱩᱜ᱾ ᱮᱱᱟ ᱢᱮᱱᱛᱮ ᱥᱚᱵᱮᱱ ᱦᱚ ᱦᱟᱜᱟ ᱚᱸᱰᱚ ᱢᱤᱥᱤ ᱠᱚᱞᱤᱧ ᱟᱨᱫᱟᱥ ᱵᱮ, ᱡᱟ ᱪᱤᱵᱤᱱ ᱯᱟᱭᱴᱤ ᱢᱮᱱᱟᱜ ᱨᱮᱦᱚᱸ, 8 ᱛᱟᱹᱨᱤᱠᱷ ᱢᱩᱥᱤᱝ ᱫᱚ ᱫᱤᱞᱞᱤ ᱫᱚᱨᱵᱟᱨ ᱡᱚᱱᱛᱚᱨ ᱢᱚᱱᱛᱚᱨ ᱵᱚ ᱵᱮᱴᱟᱱ ᱜᱮᱭᱟ᱾ ᱡᱚᱦᱟᱨ ᱜᱮ᱾